RVA ꓡꓲ-ꓢꓴ ꓢꓯꓼ ꓔꓯ ꓠ ꓡꓳꓸ ꓢꓯꓼ ꓗꓷ ꓔꓬ ꓢꓴ ꓮꓽ ꓙꓵ ꓢꓴ ꓔꓯ ꓧꓪꓸ ꓧꓪ꓿ ꓠꓬꓲꓸ ꓠꓬꓲ ꓠꓬ ꓢꓲꓽ ꓫꓬ ꓢꓴ ꓗꓯ-ꓓꓵ ꓡꓯ-ꓐꓳ-ꓣ ꓑ ꓦꓬꓼ ꓠꓬꓲ ꓥ ꓡꓳ꓿ ꓢꓲꓽ ꓫꓬ ꓢꓴ ꓗꓯ-ꓓꓵ ꓡꓯ-ꓐꓳ-ꓣ ꓔꓯ ꓑꓲ-ꓔꓲ-ꓗꓴꓷꓼ ꓗꓪ 1806 ꓘꓳꓼ 5 ꓦ ꓟ 2 ꓠꓬꓲ ꓕꓯ ꓬꓲ ꓔꓯ ꓦꓵꓻ ꓗꓷꓳ꓿ ꓢꓲꓽ ꓫꓬ ꓢꓴ ꓗꓯ-ꓓꓵ ꓠꓬ ꓬꓲ ꓞꓲꓼ ꓣꓳˍ ꓟ ꓕꓲ ꓙꓵꓹ ꓕꓯ ꓡꓰ ꓑꓲ-ꓔꓲ-ꓗꓴꓷꓼ ꓒꓯ-ꓣꓷ ꓡꓳ ꓒꓱ ꓗꓪ ꓔꓬ ꓗꓷꓳ꓿ ꓢꓲꓽ ꓫꓬ ꓢꓴ ꓗꓯ-ꓓꓵ ꓠꓬ ꓬꓲ ꓞꓲꓼ ꓣꓳˍ ꓟ ꓕꓲ ꓙꓵꓹ ꓗꓪ ꓚꓳˍ ꓡꓰ ꓪꓴ-ꓢ ꓟꓲꓽ ꓬꓰ ꓠꓹ ꓟ ꓐꓱ ꓶ ꓪꓴ-ꓢ ꓡꓰ ꓘꓴˍ ꓟ ꓢꓯꓼ ꓔꓯ ꓑ ꓙꓽˍ ꓟ ꓪꓴꓸ ꓠꓬꓲ ꓫꓸ ꓢꓴ ꓟꓶꓽ ꓢꓴ ꓔꓯ ꓬꓰ ꓙˍ ꓟ ꓔꓲ ꓟ ꓜꓴ ꓥ ꓟ Daughters of Charity ꓐꓯˍ ꓟ ꓜꓴ ꓗꓪ ꓓꓴ ꓡꓰ ꓪ꓿ ꓬꓲ ꓘꓳꓼ 24 ꓘꓳꓼ ꓡꓳˍ ꓕꓯ ꓢꓲꓽ ꓫꓬ ꓢꓴ ꓗꓯ-ꓓꓵ ꓠꓬ ꓔꓲ ꓟ ꓜꓴ ꓗꓪ ꓙꓳ ꓟ ꓢꓳ ꓟ ꓕꓲ ꓪꓽ ꓥ ꓡꓳ꓿ ꓗꓸ ꓠꓯꓸ ꓠꓬ ꓬꓲ ꓥ ꓟꓲ ꓢꓲ-ꓢꓲ-ꓔ ꓔꓲ ꓟ ꓕꓲ ꓪꓽ ꓥ ꓟꓲ ꓒꓬꓱꓼ ꓡ ꓟ ꓥ ꓡꓳ꓿ ꓢꓲꓽ ꓫꓬ ꓢꓴ ꓗꓯ-ꓓꓵ ꓔꓯ AD 1830 ꓘꓳꓼ ꓕꓯ ꓢꓲ ꓒꓽ ꓬꓰ-ꓢꓴ ꓬꓲ ꓟꓸ ꓟ ꓥ ꓟ ꓟ-ꓡꓲ ꓠꓬ ꓢ ꓧꓪꓹ ꓟꓳꓸ ꓖꓶ ꓡ ꓟ ꓥ ꓡꓳ꓿ ꓬꓲ ꓪꓴꓸ ꓕꓲ ꓧꓪꓹ ꓠꓬ 1830 ꓘꓳꓼ 7 ꓦ ꓟ 18 ꓠꓬꓲ ꓕꓯ ꓢꓲ ꓒꓽ ꓬꓰ-ꓢꓴ ꓬꓲ ꓟꓸ ꓟ ꓟ-ꓡꓲ ꓠꓬ ꓪꓽ ꓘꓴ ꓦꓲ ꓘꓴꓽ ꓗꓪ ꓬꓲ ꓪꓽ ꓘꓴ ꓔꓬ ꓕꓯ ꓟꓸ ꓖꓶˍ ꓟ ꓥ ꓡꓳ꓿ ꓢꓲꓽ ꓫꓬ ꓢꓴ ꓗꓯ-ꓓꓵ ꓠꓬ ꓮꓽ ꓟꓬꓹ ꓛꓲ ꓫꓸ ꓓꓴ ꓔꓳꓹ ꓜꓳꓽ ꓔꓬ ꓟ ꓗꓪ ꓐꓰ ꓮ ꓡꓲ ꓐꓲ ꓡꓲ ꓙꓰ ꓠꓹ ꓟ ꓐꓱ ꓶ ꓟꓸ ꓟ ꓟ-ꓡꓲ ꓠꓬ ꓢꓲꓽ ꓫꓬ ꓢꓴ ꓗꓯ-ꓓꓵ ꓔꓯ ꓟꓸ ꓖꓶˍ ꓟ ꓥ ꓡꓳ꓿ ꓗꓳ ꓗꓸ ꓠꓯꓸ ꓢꓲꓽ ꓫꓬ ꓢꓴ ꓗꓯ-ꓓꓵ ꓠꓬ ꓬꓲ ꓬꓰ ꓠꓹ ꓟ ꓟꓲꓽ ꓮꓽ ꓙꓵ ꓔꓯ ꓮꓽ ꓟꓬꓹ ꓛꓲ ꓢꓯꓼ ꓕꓴ ꓢꓲ ꓬꓰ ꓗꓷꓳ꓿ ꓕꓲ ꓠꓬꓲ ꓡꓰ ꓕꓲ ꓠꓬꓲ ꓪꓽ ꓘꓴ ꓢꓲ ꓠꓬꓲ ꓫꓸ ꓢꓴ ꓟꓶꓽ ꓢꓴ ꓔꓯ ꓥ ꓟꓲ ꓮꓽ ꓟꓬꓹ ꓛꓲ ꓬꓰ ꓙ ꓔ ꓙˍ ꓟ ꓗꓪ ꓟꓲꓽ ꓬꓰ ꓢꓴ ꓔꓲ ꓟ ꓕꓲ ꓪꓽ ꓟꓲ ꓥ ꓡꓳ꓿ ꓝꓮꓲ ꓟꓸ ꓟ ꓟ-ꓡꓲ ꓠꓬ ꓢꓲꓽ ꓫꓬ ꓢꓴ ꓗꓯ-ꓓꓵ ꓔꓯ ꓠꓬꓲꓽ ꓧꓪꓹ ꓕꓲ ꓧꓪꓹ ꓟ ꓟꓸ ꓖꓶˍ ꓟ ꓠꓬ 1870 ꓘꓳꓼ ꓕꓯ ꓥ ꓡꓳ꓿ ꓖꓳ ꓟ ꓠꓬ ꓑꓲ-ꓓꓲ-ꓗꓴꓷꓼ ꓗꓪ ꓔꓬ ꓟ ꓔꓲ ꓒ ꓐꓴ ꓔꓯ ꓛꓴꓽ ꓙꓳ ꓢꓴ ꓡꓰ ꓗꓸ ꓧꓪ ꓢꓲ ꓠꓬꓲ ꓫꓵꓽ ꓪꓴꓻ ꓓꓳ ꓡ ꓟ ꓔꓯ ꓥ ꓟꓲ ꓢꓲꓽ ꓫꓬ ꓢꓴ ꓗꓯ-ꓓꓵ ꓟꓸ ꓖꓶˍ ꓟ ꓥ ꓡꓳ꓿ ꓖꓳ ꓟ ꓡꓰ ꓟꓽ ꓞꓲ ꓢꓲꓽ ꓫꓬ ꓢꓴ ꓗꓯ-ꓓꓵ ꓔꓯ ꓢꓲ ꓒꓽ ꓬꓰ-ꓢꓴ ꓬꓲ ꓟꓸ ꓟ ꓥ ꓟ ꓟꓸ ꓟ ꓟ-ꓡꓲ ꓠꓬ 1870 ꓘꓳꓼ 11 ꓦ ꓟ 27 ꓠꓬꓲ ꓕꓯ ꓮꓽ ꓟꓬꓹ ꓛꓲ ꓓꓴꓽ ꓙꓽ ꓟꓶ ꓡꓰ ꓠꓹ ꓟ ꓐꓬꓱꓽ ꓔꓯ ꓟ ꓔꓯ ꓬꓰ ꓠꓹ ꓟ ꓐꓬꓱꓽ ꓟꓸ ꓖꓶˍ ꓟ ꓥ ꓡꓳ꓿ ꓢꓲꓽ ꓫꓬ ꓢꓴ ꓗꓯ-ꓓꓵ ꓥ ꓟꓲ ꓢꓲ ꓒꓽ ꓬꓰ-ꓢꓴ ꓬꓲ ꓟꓸ ꓟ ꓟ-ꓡꓲ ꓡꓰ ꓐꓯ ꓖꓶˍ ꓟ ꓫꓸ ꓪ ꓘꓶꓽ ꓔꓯ ꓠ ꓡꓳꓽ ꓢꓲ ꓠꓬꓲ ꓬꓰˍ ꓟ ꓥ ꓡꓳ꓿ ꓢꓲꓽ ꓫꓬ ꓢꓴ ꓗꓯ-ꓓꓵ ꓠꓬ ꓫꓸ ꓢꓴ ꓟꓶꓽ ꓢꓴ ꓔꓯ ꓬꓰ ꓙˍ ꓟ ꓗꓪ ꓮꓽ ꓟꓬꓹ ꓛꓲ ꓢꓯꓼ ꓕꓴ ꓢꓲ ꓬꓰ ꓗꓷꓳ꓿ ꓢꓲꓽ ꓫꓬ ꓢꓴ ꓗꓯ-ꓓꓵ ꓠꓬ ꓢꓲ ꓒꓽ ꓬꓰ-ꓢꓴ ꓬꓲ ꓟꓸ ꓟ ꓟ-ꓡꓲ ꓡꓰ ꓐꓯ ꓟꓸ ꓖꓶ ꓡ ꓟ ꓟꓸ ꓖꓶ ꓡ ꓟ ꓫꓸ ꓪ ꓘꓶꓽ ꓮꓽ ꓙꓵ ꓔꓯ ꓔꓲ ꓟ ꓜꓴ ꓔꓯ ꓧꓳꓽ ꓪꓴꓸ ꓟꓴ ꓔꓬ ꓟ ꓔꓲ ꓟ ꓓꓽ ꓔꓯ ꓐꓯ ꓟꓸ ꓖꓶ ꓗꓷꓳ꓿ ꓗꓳ ꓗꓸ ꓠꓯꓸ ꓢꓲꓽ ꓫꓬ ꓢꓴ ꓗꓯ-ꓓꓵ ꓠꓬ ꓔꓲ ꓟ ꓜꓴ ꓗꓪ ꓦ ꓕꓲ ꓒꓳꓹ ꓗꓪ ꓧꓳꓽ ꓪꓴꓸ ꓟꓴ ꓢꓴ ꓔꓲ ꓟ ꓕꓲ ꓪꓽ ꓥ ꓟꓲ ꓒꓬꓱꓼ ꓡ ꓟ ꓥ ꓡꓳ꓿ ꓢꓲ ꓫꓬ ꓢꓴ ꓗꓷ ꓓꓵꓽ ꓠꓬ ꓬꓲ ꓘꓳꓼ 45 ꓘꓳꓼ ꓡꓳˍ ꓕꓯ ꓟꓲ ꓠꓯ ꓗꓪ ꓐꓰ ꓧꓪꓽ ꓗꓳ ꓓꓱꓽ ꓡꓳꓹ ꓬꓰˍ ꓟ ꓥ ꓡꓳ꓿ ꓢꓲ ꓫꓬ ꓢꓴ ꓗꓷ ꓓꓵꓽ ꓡꓯꓼ ꓐꓳ ꓣꓯ ꓟꓲ ꓠꓯ ꓗꓪ ꓐꓰ ꓧꓪꓽ ꓗꓳ ꓓꓱꓽ ꓡꓳꓹ ꓬꓰ ꓗꓸ ꓠꓯ 1876 ꓘꓳꓼ 12 ꓦ ꓟ 31 ꓠꓬꓲ ꓕꓯ ꓢꓲ ꓫꓬ ꓢꓴ ꓡ ꓞꓳ ꓕꓲ ꓪꓽˍ ꓐꓰ ꓟꓲ ꓓꓳꓽ ꓖꓶ ꓒꓴꓽ ꓗꓹ ꓬꓰˍ ꓟ ꓥ ꓡꓳ꓿ ꓠꓻ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓘꓶꓻ ꓫꓸ ꓟꓳ ꓪ꓿